ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓠꓬꓲ ꓠꓬꓲ ꓠꓬ ꓢꓲꓽ ꓫꓬ ꓓꓲ ꓡꓰˍ ꓟ ꓠꓽ ꓡꓰ ꓠꓬꓲ ꓥ ꓡꓳ꓿ ꓠꓬꓲꓸ ꓠꓬꓲ ꓣꓳ ꓑ ꓙꓽ ꓪ ꓟ ꓢꓲꓽ ꓫꓬ ꓕꓳ ꓶ ꓗꓪ ꓠꓬ ꓢꓲ ꓒꓽ ꓬꓰ-ꓢꓴ ꓠꓬ ꓬꓲꓻ ꓡꓯꓼ ꓐꓳ ꓓꓴ ꓓꓴ ꓟꓽ ꓑꓱꓸ ꓙꓰ ꓧꓶꓸ ꓕꓯ ꓬꓲ ꓝꓲ ꓓꓴ ꓐꓴ ꓔꓯ ꓘꓴꓽ ꓢꓲ ꓠꓬꓲ ꓟꓶꓽ ꓘꓶꓽ ꓚ ꓢ ꓑ ꓬꓰˍ ꓟ ꓔꓯ ꓣꓳ ꓑ ꓙꓽ ꓪ ꓡꓳ꓿ ꓬꓳ-ꓦ ꓕꓳ ꓶ 13 ꓕꓱ 1 ꓝꓲꓸ ꓗꓪ ꓐꓰ 15 ꓝꓲꓸ ꓗꓪ ꓛꓲ ꓢꓲ ꓒꓽ ꓬꓰ-ꓢꓴ ꓠꓬ ꓟꓽ ꓟꓶ ꓫꓵꓻ ꓕꓯ ꓫꓵꓻ ꓠ ꓗꓹ ꓟ ꓔꓯ ꓬꓰ ꓢꓷꓸˍ ꓠꓬꓲ ꓟꓶꓽ ꓘꓶꓽ ꓚ ꓢ ꓑ ꓬꓰ ꓔꓯ ꓫꓬꓹ ꓔꓲ ꓬꓰˍ ꓡꓳ꓿ ꓖꓳ ꓡꓱ ꓠꓬꓲ ꓬꓲ ꓠꓬ ꓕꓱ ꓟ ꓠꓬ ꓥꓪ ꓫꓵꓽ ꓥꓳ ꓥꓪ ꓧꓪꓽ ꓥꓳ ꓐꓲ ꓐꓯ ꓢꓲ ꓠꓬꓲ ꓬꓲ ꓫꓵꓽ ꓬꓲ ꓧꓪꓽ ꓚ ꓠꓹ ꓟ ꓐꓱ ꓶ ꓫꓬꓹ ꓗꓷ ꓔꓲ ꓬꓰˍ ꓡꓳ꓿ ꓟꓲ ꓠꓯ ꓕꓲ ꓟ ꓡꓱꓸ ꓗꓪ ꓔꓲ ꓒ ꓕꓲ ꓣꓳˍ ꓡꓰ ꓙꓳˍ ꓡꓳ꓿ ꓕꓱ ꓟ ꓠꓬ ꓢꓲ ꓒꓽ ꓬꓰ-ꓢꓴ ꓥꓳ꓿ ꓖꓳ ꓡꓱ ꓥ ꓟꓲ ꓬꓲ ꓠꓬ ꓬꓲ ꓫꓵꓽ ꓬꓲ ꓧꓪꓽ ꓔꓯ ꓮꓽ ꓟꓬꓲ ꓟꓲ ꓜꓽ ꓪ ꓠꓹ ꓟ ꓐꓱ ꓶ ꓬꓲ ꓔꓲ ꓒ ꓤꓶꓻ ꓔꓯ ꓬꓲ ꓝꓲ ꓓꓴ ꓐꓴ ꓔꓯ ꓗꓷ ꓔꓲ ꓬꓰˍ ꓡꓳ꓿ ꓔꓲ ꓒ ꓐꓯ ꓟ ꓬꓲ ꓤꓶꓻ ꓔꓯ ꓝꓲ ꓓꓴ ꓐꓴ ꓔꓯ ꓗꓷ ꓔꓲ ꓬꓰ ꓟ ꓥ ꓡꓳ꓿ ꓖꓳ ꓡꓱ ꓠꓬꓲ ꓝꓲ ꓓꓴ ꓐꓴ ꓗꓪ ꓐꓰ ꓔꓲ ꓒ ꓙꓳ ꓡ ꓟ ꓥ ꓡꓳ꓿ ꓠꓬꓲꓸ ꓠꓬꓲ ꓠꓬ ꓣꓳ ꓔꓲ ꓒ ꓐꓴ ꓐꓱ ꓶ ꓪꓽ ꓘꓴ ꓙ ꓖꓶ ꓠꓹ ꓟ ꓬꓲ ꓙꓱˍ ꓟꓲ ꓥ ꓡꓳ꓿ ꓔꓲ ꓒ ꓐꓲ ꓢꓲ ꓫꓸ ꓗꓴꓸ ꓕꓱ ꓕꓱ ꓠꓬꓲ ꓚꓱꓹ ꓗꓪ ꓕꓲ ꓚꓱꓹ ꓟꓽ ꓙꓳ ꓠꓬ ꓝꓮꓲ ꓕꓲ ꓚꓱꓹ ꓟꓲ ꓟꓽ ꓒꓬꓱꓼ ꓡ꓿ ꓢꓲ ꓫꓸ ꓗꓴꓸ ꓕꓱ ꓟꓽ ꓙꓳ ꓠꓬ ꓔꓲ ꓒ ꓟꓽ ꓙꓳ꓿ ꓔꓲ ꓒ ꓟꓽ ꓙꓳ ꓕꓯ ꓠꓽ ꓢꓲ ꓫꓸ ꓗꓴꓸ ꓕꓱ ꓟꓲ ꓟꓽ ꓙꓳ꓿ ꓖꓳ ꓡꓱ ꓠꓬꓲ ꓬꓲ ꓠꓬ ꓟꓶꓽ ꓘꓶꓽ ꓚ ꓚ ꓑ ꓬꓰˍ ꓕꓯ ꓬꓲ ꓝꓲ ꓓꓴ ꓐꓴ ꓞꓲ ꓒꓯꓹ ꓔꓯ ꓞꓲ ꓖꓽ ꓟ ꓔꓯ ꓟꓲ ꓢꓲ ꓫꓸ ꓕꓳ ꓶ ꓗꓪ ꓣꓳ ꓑ ꓙꓽ ꓪ ꓡꓳ꓿ ꓕꓱ ꓟ ꓮꓸ ꓫꓵ ꓔꓯ ꓐꓯ ꓡ ꓬꓲ ꓠꓬ ꓔꓲ ꓒ ꓕꓲ ꓣꓳ ꓥ ꓟꓲ ꓪꓴ-ꓢ ꓕꓲ ꓣꓳ ꓥ ꓐꓯ ꓥ ꓟꓲ ꓟꓲ ꓠꓯ ꓞꓳ ꓤ ꓥ ꓟ ꓬꓲ ꓝꓲ ꓓꓴ ꓐꓴ ꓞꓲ ꓒꓯꓹ ꓔꓯ ꓞꓲ ꓖꓽ ꓐꓯ ꓟ ꓠꓬ ꓞꓳ ꓤ ꓐꓲ ꓗꓴ ꓚꓲ ꓚꓳ ꓠꓲꓹ ꓫꓵˍ ꓟ ꓟꓲ ꓠꓯ ꓞꓳ ꓤ ꓐꓴ ꓐꓲ ꓚ ꓡꓯ ꓘꓳ ꓠꓲꓹ ꓫꓵˍ ꓟ ꓕꓲ ꓚꓱꓹ ꓐꓯ ꓪ ꓠꓬ ꓬꓲ ꓠꓬ ꓟꓲ ꓠꓯ ꓞꓳ ꓤ ꓔꓯ ꓬꓲꓼ ꓤ ꓟ ꓣꓱꓽ ꓙ ꓟ ꓥ ꓡꓳ꓿ ꓪꓴ-ꓢ ꓡꓰ ꓣꓳ ꓔꓯ ꓧꓶꓸ ꓕꓯ ꓣꓱꓽ ꓙ ꓡ ꓟ ꓥ ꓡꓳ꓿ ꓣꓳ ꓧꓶꓸ ꓕꓯ ꓪꓴ-ꓢ ꓔꓯ ꓧꓪ ꓟ ꓪꓴ-ꓢ ꓔꓯ ꓣꓱꓽ ꓙ ꓟ ꓟꓽ ꓥ꓿ ꓪꓴ-ꓢ ꓡꓰ ꓧꓶꓸ ꓕꓯ ꓣꓳ ꓔꓯ ꓣꓱꓽ ꓙ ꓡ ꓟ ꓥ ꓡꓳ꓿ ꓬꓲ ꓫꓵꓽ ꓬꓲ ꓧꓪꓽ ꓖꓶ ꓙ ꓢꓲ ꓠꓬꓲ ꓬꓲ ꓠꓬ ꓣꓳ ꓐꓰ ꓗꓴꓸ ꓚꓲ ꓚꓳ ꓠꓹ ꓟ ꓐꓱ ꓶ ꓣꓳ ꓐꓰ ꓚ ꓡꓯꓽ ꓘꓳ ꓠꓹ ꓟ ꓐꓱ ꓶ ꓣꓳ ꓞꓲ ꓒꓯꓹ ꓗꓪ ꓞꓲ ꓖꓶˍ ꓟ ꓥ ꓡꓳ꓿ ꓕꓲ ꓚꓱꓹ ꓐꓯ ꓠꓬ ꓣꓳ ꓕꓲ ꓠꓬꓲ ꓡꓰ ꓕꓲ ꓠꓬꓲ ꓞꓳ ꓫꓴꓽ ꓔꓬ ꓟ ꓗꓪ ꓬꓲ ꓠꓬ ꓣꓳ ꓐꓰ ꓕꓲ ꓪꓽ ꓞꓳ ꓚꓳ ꓠꓹ ꓟ ꓐꓱ ꓶ ꓬꓲ ꓡꓰ ꓕꓱ ꓟ ꓔꓯ ꓬꓰˍ ꓟ ꓥ ꓡꓳ꓿ ꓖꓳ ꓡꓱ ꓠꓬꓲ ꓣꓳ ꓠꓬ ꓬꓲ ꓫꓵꓽ ꓬꓲ ꓧꓪꓽ ꓔꓯ ꓚ ꓠꓹ ꓟ ꓬꓴ ꓚꓱˍ ꓡꓳ꓿ ꓬꓳ-ꓦ ꓕꓳ ꓶ 6 ꓕꓱ 66 ꓝꓲ ꓗꓪ ꓢꓲ ꓒꓽ ꓬꓰ-ꓢꓴ ꓬꓲ ꓫꓵꓽ ꓬꓲ ꓧꓪꓽ ꓔꓯ ꓘꓳ ꓣꓴ ꓟꓽ ꓐ ꓡ ꓟ ꓑꓶꓸ ꓓꓴ ꓬꓲ ꓞꓳ ꓒꓯꓹ ꓮꓽ ꓟꓬꓹ ꓣꓳ ꓠꓬ ꓒꓳꓹ ꓙꓰ ꓢꓲ ꓢꓲ ꓒꓽ ꓬꓰ-ꓢꓴ ꓔꓯ ꓝꓮꓲ ꓟꓽ ꓞꓳ ꓟ ꓔꓯ ꓡꓳ ꓟꓳ ꓪ ꓓꓻ ꓡꓳ꓿ ꓣꓳ ꓗ-ꓔꓳ-ꓡꓲ ꓘꓴ ꓜꓲ ꓞꓳ ꓗꓪ ꓢꓲ ꓫꓬ ꓗꓳ ꓓꓵ ꓕꓯ ꓢꓲ ꓪꓽ ꓟ ꓟꓽ ꓚꓳ꓿ ꓖꓳ ꓡꓱ ꓠꓬꓲ ꓢꓲ ꓫꓬ ꓗꓳ ꓓꓵ ꓕꓱ ꓟ ꓠꓬ ꓢꓲ ꓒꓽ ꓬꓰ-ꓢꓴ ꓬꓲ ꓫꓱꓽ ꓬꓲ ꓧꓪꓽ ꓥ ꓡꓳ꓿ ꓢꓲ ꓒꓽ ꓬꓰ-ꓢꓴ ꓠꓬ ꓕꓱ ꓗꓪ ꓔꓬ ꓡꓳ ꓐꓰ ꓟ ꓔꓯ ꓙꓵꓻ ꓢꓲ ꓠꓬꓲ ꓔꓲ ꓒ ꓐꓴ ꓡꓰ ꓕꓲ ꓠꓬꓲ ꓡꓰ ꓕꓲ ꓠꓬꓲ ꓟꓲ ꓢ ꓔꓲ ꓗꓷ ꓔꓬ ꓟ ꓥ ꓡꓳ꓿ ꓠꓬꓲꓸ ꓠꓬꓲ ꓣꓳ ꓔꓲ ꓒ ꓐꓴ ꓐꓱ ꓪꓽ ꓘꓴ ꓙ ꓟ ꓡꓰ ꓐꓰ ꓣꓳ ꓥ ꓟꓲ ꓢꓲ ꓫꓬ ꓗꓳ ꓓꓵ ꓕꓱ ꓟ ꓔꓯ ꓒꓵꓽ ꓒꓵꓽ ꓡꓰ ꓘꓳ ꓣꓳ ꓠꓹ ꓟ ꓐꓱ ꓶ ꓢꓲ ꓫꓬ ꓟ ꓠꓽ ꓡꓲ ꓠꓬꓲ ꓧꓪꓽ ꓩꓴ ꓫꓵꓽ ꓥꓳꓽ ꓗꓪ ꓐꓰ ꓟꓳꓽ-ꓓꓲ-ꓔꓷ-ꓢꓲ ꓐꓯ ꓟ ꓕꓱ ꓕꓲ ꓠꓬꓲ ꓔꓯ ꓠꓬ ꓔꓲ ꓒ ꓐꓴ ꓐꓱ ꓶ ꓝꓮꓲ ꓠꓬ ꓢꓲ ꓒꓽ ꓬꓰ-ꓢꓴ ꓫꓸ ꓔꓲ ꓬꓰ ꓟ ꓢꓲ ꓫꓬ ꓗꓳ ꓓꓵ ꓔꓯ ꓮꓽ ꓘꓶꓸ ꓓꓵꓽ ꓙ ꓠꓬꓲ ꓠꓹ ꓟ ꓠꓬꓲ ꓕꓲ ꓠꓬꓲ ꓥ ꓡꓳ꓿ 1 ꓘꓳ ꓡꓱ ꓕꓱ ꓕꓳ ꓶ 11 ꓕꓱ 23 ꓝꓲ ꓗꓪ ꓐꓰ 26 ꓝꓲ ꓗꓪ ꓛꓲ ꓕꓱ ꓗꓪ ꓠꓬ ꓢꓲ ꓒꓽ ꓬꓰ-ꓢꓴ ꓠꓬ ꓬꓲ ꓫꓵꓽ ꓬꓲ ꓧꓪꓽ ꓔꓯ ꓖꓶ ꓙ ꓟ ꓠꓬ ꓬꓲ ꓔꓯ ꓝꓲ ꓟꓶ ꓓꓴ ꓡꓰ ꓟꓽ ꓥ꓿ ꓕꓱ ꓟ ꓠꓬ ꓥꓪꓸ ꓫꓵꓽ ꓥꓳ ꓥꓪꓸ ꓧꓪꓽ ꓥꓳ ꓐꓰ ꓢꓲ ꓖꓶ ꓙ ꓡ ꓟ ꓑꓶꓸ ꓓꓴ ꓠꓬꓲꓸ ꓠꓬꓲ ꓗꓪ ꓣꓳ ꓟꓲ ꓢ ꓬꓲꓼ ꓔꓬ ꓟ ꓠꓬ ꓢꓲ ꓒꓽ ꓬꓰ-ꓢꓴ ꓬꓲ ꓫꓵꓽ ꓬꓲ ꓧꓪꓽ ꓥꓳ ꓐꓯ ꓟ ꓔꓯ ꓙꓵꓽ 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 ꓢꓲ ꓠꓬꓲ ꓙ ꓠꓹ ꓟ ꓣꓳ ꓢꓰꓼ ꓕꓵꓼ ꓠꓽ ꓟ ꓣꓱꓽ ꓛꓰˍ ꓡꓳ꓿ ꓢꓲ ꓒꓽ ꓬꓰ-ꓢꓴ ꓬꓲ ꓫꓵꓽ ꓬꓲ ꓧꓪꓽ ꓔꓯ ꓟꓽ ꓒꓵꓽ ꓒꓵꓽ ꓙꓽˍ ꓕꓯ ꓠꓽ ꓢꓲ ꓒꓽ ꓬꓰ-ꓢꓴ ꓬꓲ ꓫꓵꓽ ꓬꓲ ꓧꓪꓽ ꓔꓯ ꓟꓽ ꓙꓵꓽ ꓙꓵꓽ ꓙꓽˍ ꓕꓯ ꓢꓲ ꓒꓽ ꓬꓰ-ꓢꓴ ꓬꓲ ꓧꓪꓽ ꓗꓳ ꓓꓵ ꓔꓯ ꓘꓳ ꓣꓴ ꓔꓬ ꓥ ꓟꓲ ꓣꓳ ꓠꓯꓸꓼ ꓗꓪ ꓠꓲꓽ ꓢ ꓓꓯ ꓓꓵꓽ ꓡꓰˍ ꓡꓳ ꓐꓰ ꓠꓬꓲꓸ ꓠꓬꓲ ꓟ ꓢꓲ ꓫꓬ ꓕꓳ ꓶ ꓗꓪ ꓬꓴ-ꓓ ꓲ-ꓢ-ꓗ-ꓣꓴ-ꓔꓯ ꓟꓳꓽ ꓪ ꓓꓻ ꓡꓳ꓿ ꓬꓲ ꓠꓬ ꓢꓲ ꓒꓽ ꓬꓰ-ꓢꓴ ꓬꓲ ꓫꓵꓽ ꓬꓲ ꓧꓪꓽ ꓙꓽ ꓗꓷ ꓗꓸ ꓠꓯꓸ ꓠꓲꓽ ꓓꓵꓽ ꓡꓰꓳ ꓐꓰ ꓣꓳ ꓑ ꓙꓽˍ ꓡꓳ꓿ ꓖꓳ ꓡꓱ ꓠꓬꓲ ꓣꓳ ꓕꓲ ꓠꓬꓲ ꓡꓰ ꓕꓲ ꓠꓬꓲ ꓘꓳ ꓣꓴ ꓔꓬ ꓟ ꓢꓲ ꓫꓬ ꓗꓳ ꓓꓵ ꓔꓯ ꓒꓵꓽ ꓒꓵꓽ ꓡꓰ ꓘꓳ ꓣꓴ ꓐ ꓡ ꓠꓹ ꓟ ꓙꓵꓻ ꓠꓲꓹ ꓗꓪ ꓐꓰ ꓘꓳ ꓣꓴ ꓐ ꓡ ꓠꓹ ꓟ ꓠꓬꓲꓸ ꓠꓬꓲ ꓠꓽ ꓡꓲ ꓠꓬꓲ ꓗꓪ ꓐꓰ ꓣꓳ ꓔꓯ ꓐꓯ ꓟꓴ ꓗꓷ ꓡ ꓔꓬ ꓡꓳ꓿ ꓔꓲ ꓒ ꓮꓽ ꓙꓵ ꓐꓱ ꓶ ꓪꓽ ꓘꓴ ꓖꓶˍ ꓟ ꓡꓰ ꓐꓰ ꓢꓲ ꓒꓽ ꓬꓰ-ꓢꓴ ꓠꓬ ꓣꓳ ꓤꓶꓻ ꓗꓪ ꓢꓲ ꓫꓬ ꓗꓳ ꓓꓵ ꓗꓪ ꓐꓰ ꓓꓵꓽ ꓡ ꓡꓳ ꓐꓯ ꓟ ꓔꓯ ꓙꓵꓻ ꓢꓲ ꓠꓬꓲ ꓪꓽ ꓜꓲ ꓢꓲ ꓫꓬ ꓟ ꓠꓲꓹ ꓟ ꓡꓰ ꓑ-ꓢ-ꓗ ꓑꓮꓲ ꓔꓯ ꓘꓳ ꓣꓴ ꓟꓶ ꓠꓹ ꓟ ꓢꓯꓼ ꓕꓵꓼ ꓙꓰ ꓡꓯ꓿ ꓮꓽ ꓙꓵ ꓢꓴ ꓔꓯ ꓫꓸ ꓟꓳ ꓪ꓿